RVA ꓡꓲ ꓢꓴ ꓢꓯꓼ ꓠꓽ ꓠ ꓔꓬ ꓢꓴ ꓮꓽ ꓙꓵ ꓢꓴ ꓧꓪ ꓧꓪ꓿ ꓠꓬꓲꓸ ꓠꓬꓲ ꓥꓪ ꓢꓷꓸ ꓙ ꓟꓶ ꓙ ꓠꓲꓹ ꓫꓵ ꓓꓴ ꓚꓱꓹ ꓟ ꓠꓬ ꓠꓴ ꓜꓶꓻ ꓦꓬꓼ ꓠꓬꓲ ꓗꓪ ꓶꓻ ꓡꓯꓼ ꓬꓲ ꓐꓶꓹ ꓕꓽ ꓣꓳ ꓪ ꓡꓰ ꓝꓲ ꓐꓯ ꓟ ꓚꓱꓹ ꓗꓪ ꓐꓰ ꓢꓷꓸ ꓙ ꓟꓶ ꓙ ꓠꓲꓹ ꓫꓵ ꓥꓳ꓿ ꓣꓳ ꓤ ꓠꓱ ꓤ ꓮꓸ ꓠꓶꓸ ꓮꓽ ꓔ ꓕꓯ ꓕꓲ ꓣꓳ ꓐꓰ ꓕꓲ ꓣꓳ ꓡꓲꓽ ꓡꓰ ꓧꓳ ꓢꓲ ꓠꓱꓸ ꓐꓯꓼ ꓕꓲ ꓣꓳ ꓔꓯ ꓛꓲ ꓫꓸ ꓫꓸ ꓢꓲ ꓡꓱꓸ ꓝꓲ ꓐꓷˍ ꓠꓬ ꓠꓴ ꓘꓶꓸ ꓗꓸ ꓛꓲ ꓔꓬ ꓥꓳ ꓗꓹ ꓐꓯ ꓕꓽ ꓠꓬꓲ ꓖꓳ ꓟ ꓠꓯ ꓬꓲ ꓙꓲꓽ ꓟꓽ ꓙꓳ ꓫꓵꓽ ꓕꓲ ꓟ ꓔꓯ ꓣꓳ ꓡꓳ ꓖꓪ ꓡꓯꓽ ꓘꓳ ꓢꓲ ꓬꓲ ꓔꓬ ꓟ ꓥ ꓡꓳ꓿ ꓠꓴ ꓖꓳ ꓡꓱ ꓬꓰ ꓗꓷ ꓠꓬ ꓝꓮꓲ ꓕꓲ ꓧꓶꓸ ꓠꓴ ꓠꓯꓸꓼ ꓗꓪ ꓖꓳ ꓟ ꓡꓰ ꓣꓳ ꓫꓵꓽ ꓔꓳꓹ ꓜꓳꓽ ꓡ ꓚꓰꓼ ꓥꓳ꓿ ꓬꓲ ꓐꓯꓼ ꓢꓴ ꓬꓲ ꓔꓬ ꓟ ꓟꓲꓽ ꓔꓯ ꓦꓴꓽ ꓢꓲ ꓠꓴ ꓕꓽ ꓬꓰ꓿ ꓠꓴ ꓪ ꓙꓲꓽ ꓟꓽ ꓙꓳˍ ꓠꓬ ꓕꓲ ꓑꓸ ꓡꓰ ꓗꓷ ꓡꓰ ꓥꓳ꓿ ꓖꓳ ꓟ ꓡꓰ ꓐꓰ ꓠꓴ ꓪꓴꓽ ꓟꓴ ꓚꓱꓹ ꓗꓪ ꓠꓱꓸ ꓐꓯꓼ ꓢꓴ ꓔꓯ ꓕꓳꓼ ꓠꓬꓲ ꓢꓲ ꓓꓯ ꓠꓹ ꓟ ꓠꓴ ꓕꓽ ꓬꓰ꓿ ꓢꓶꓸ ꓔ ꓟ ꓟꓲꓽ ꓕꓱ ꓟ ꓠꓬ ꓠꓴ ꓜꓶꓻ ꓦꓬꓼ ꓠꓬꓲ ꓗꓪ ꓔꓳꓹ ꓜꓳꓽ ꓡ ꓟ ꓔꓯ ꓛꓳ ꓢꓲ ꓠꓴ ꓪ ꓡ ꓟ ꓚꓳ ꓬꓲꓹ ꓢꓷꓸ ꓠꓲꓹ ꓥ ꓡꓳ꓿ ꓖꓳ ꓟ ꓪꓴꓸ ꓠꓬꓲ ꓕꓲ ꓣꓳ ꓐꓰ ꓕꓲ ꓣꓳ ꓠꓬ ꓚꓳ ꓬꓲꓹ ꓢꓷꓸ ꓠꓲꓹ ꓟꓽ ꓪꓽ ꓡꓯꓽ ꓘꓳ꓿ ꓖꓳ ꓟ ꓔꓯ ꓟꓲ ꓠꓴ ꓢꓷꓸ ꓠ ꓗꓹ ꓡꓳ꓿ ꓕꓲ ꓣꓳ ꓐꓰ ꓕꓲ ꓣꓳ ꓗꓴꓸ ꓔ ꓟ ꓟꓲꓽ ꓢꓶꓸ ꓔ ꓟ ꓟꓲꓽ ꓡꓯꓼ ꓟꓲꓽ ꓟꓽ ꓪꓽ ꓡꓯꓽ ꓘꓳ꓿ ꓝꓮꓲ ꓕꓲ ꓣꓳ ꓐꓰ ꓕꓲ ꓣꓳ ꓠꓴ ꓜꓶꓻ ꓥꓪ ꓜꓶꓻ ꓣꓱꓽ ꓛꓰ ꓟꓽ ꓫꓱꓹ ꓡꓯꓽ ꓘꓳ꓿ ꓠꓱꓸ ꓐꓯꓼ ꓢꓴ ꓔꓯ ꓫꓸ ꓙꓵ ꓢꓲ ꓠꓴ ꓠꓲꓹ ꓟ ꓢꓸ ꓟ ꓟꓲꓽ ꓔꓯ ꓕꓶꓽ ꓕꓽ ꓬꓰ ꓪ ꓡꓰ ꓝꓲ꓿ ꓖꓳ ꓟ ꓔꓯ ꓟꓲ ꓕꓽ ꓠꓲꓹ ꓥꓳ꓿ ꓖꓳ ꓡꓱ ꓬꓰ ꓗꓷ ꓐꓷˍ ꓠꓬ ꓠꓴ ꓬꓰˍ ꓟ ꓕꓯꓽ ꓢꓲ ꓪ ꓜꓲ ꓦꓶꓻˍ ꓟ ꓫꓸ ꓙꓵ ꓓꓴ ꓠꓴ ꓠꓯꓸꓼ ꓗꓪ ꓔꓳꓹ ꓜꓳꓽ ꓡ ꓥꓳ꓿ ꓠꓴ ꓠꓯꓸꓼ ꓗꓪ ꓖꓳ ꓟ ꓠꓬ ꓝꓮꓲ ꓕꓲ ꓧꓶꓸ ꓚꓳ ꓡ ꓡ ꓥꓳ꓿ ꓕꓱ ꓟ ꓠꓬ ꓟꓲ ꓠꓯ ꓞꓳ ꓤ ꓦꓬꓼ ꓠꓬꓲ ꓗꓪ ꓙꓳˍ ꓟ ꓣꓳ ꓟꓽ ꓙꓲˍ ꓟ ꓬꓰˍ ꓠꓬ ꓟꓽ ꓙꓲˍ ꓟ ꓣꓳ ꓠꓯꓸꓼ ꓗꓪ ꓝꓮꓲ ꓡꓰꓼ ꓡ ꓢꓲ ꓣꓳ ꓔꓯ ꓘꓶꓻ ꓡ ꓥꓳ꓿ ꓬꓲꓼ ꓤ ꓠꓬꓲ ꓤ ꓐꓴ ꓣꓳ ꓞꓳ ꓙꓳ ꓢꓯꓸ ꓔꓬ ꓟ ꓤꓶꓻ ꓦꓬꓼ ꓠꓬꓲ ꓗꓪ ꓙꓲ ꓖꓴ ꓙꓳˍ ꓟ ꓔꓱꓹ ꓜꓳꓽˍ ꓟ ꓔꓯ ꓣꓳ ꓬꓰ ꓢꓲ ꓞꓳ ꓙꓳ ꓢꓯꓸ ꓔꓬ ꓟ ꓠꓬ ꓣꓳ ꓠꓯꓸꓼ ꓗꓪ ꓫꓸ ꓓꓴ ꓔꓳꓹ ꓜꓳꓽ ꓡ ꓥ ꓟꓲ ꓞꓳ ꓐꓳ ꓟꓽ ꓥ ꓐꓯˍ ꓟꓲ ꓣꓳ ꓠꓲꓹ ꓟ ꓢ ꓚꓱꓹ ꓙꓳˍ ꓥ꓿ ꓖꓳ ꓡꓱ ꓟꓽ ꓥ ꓠꓱꓸ ꓐꓯꓼ ꓢꓴ ꓔꓯ ꓐꓯ ꓠꓬꓲ ꓢꓲ ꓠꓲꓹ ꓖꓳꓼ ꓢꓲ ꓞꓳ ꓙꓳ ꓢꓯꓸ ꓔꓬ ꓐꓷˍ ꓠꓬ ꓠꓴ ꓠꓯꓸꓼ ꓗꓪ ꓖꓴ ꓙꓴꓽ ꓠꓲꓹ ꓫꓵ ꓮ ꓠꓬ ꓙꓳ ꓥ ꓟꓲ ꓠꓴ ꓜꓶꓻ ꓦꓬꓼ ꓠꓬꓲ ꓗꓪ ꓠꓲꓹ ꓟ ꓢ ꓓꓴ ꓠꓲꓹ ꓟ ꓗꓸ ꓛꓲ ꓓꓴ ꓟꓽ ꓙꓳ ꓗꓷ ꓡ ꓥꓳ꓿ ꓕꓱ ꓟ ꓠꓬ ꓞꓳ ꓤ ꓜꓶꓻ ꓘꓴꓽ ꓠꓯꓸꓼ ꓗꓪ ꓬꓲ ꓡꓲꓽ ꓥ ꓡꓳ꓿ ꓖꓳ ꓟ ꓪꓴꓸ ꓠꓬꓲ ꓣꓳ ꓞꓳ ꓙꓳ ꓢꓯꓸ ꓔꓬ ꓟ ꓜꓶꓻ ꓦꓬꓼ ꓠꓬꓲ ꓗꓪ ꓔꓱꓹ ꓚꓵˍ ꓟ ꓗꓪ ꓐꓰ ꓣꓳ ꓐ ꓡ ꓟ ꓚꓱꓹ ꓗꓪ ꓬꓰ ꓙ ꓔꓳꓹ ꓙ ꓢꓲ ꓠꓱꓸ ꓐꓯꓼ ꓢꓴ ꓔꓯ ꓐꓯ ꓠꓬꓲ ꓔꓳ ꓫꓵꓽ ꓠꓱꓸ ꓐꓯꓼ ꓢꓴ ꓔꓯ ꓠꓲꓹ ꓖꓳꓼ ꓫꓵꓽ ꓕꓽ ꓬꓰ ꓪ ꓡꓰ ꓝꓲ꓿ ꓠꓴ ꓜꓶꓻ ꓦꓬꓼ ꓠꓬꓲ ꓗꓪ ꓠꓲꓹ ꓢ ꓗꓸ ꓛꓲˍ ꓟ ꓜꓶꓻ ꓦꓬꓼ ꓠꓬꓲ ꓔꓯ ꓘꓳ ꓣꓴ ꓐ ꓡ ꓠꓹ ꓟ ꓠꓬ ꓔꓱꓹ ꓔꓱꓹˍ ꓐꓰ ꓠꓴ ꓞꓳ ꓙꓳ ꓢꓯꓸ ꓔꓬ ꓢꓲ ꓠꓴ ꓬꓰ ꓙꓲꓽ ꓙꓳˍ ꓟ ꓠꓴ ꓪ ꓙꓲꓽ ꓙꓳˍ ꓟ ꓔꓯ ꓠꓴ ꓘꓳ ꓣꓴ ꓢꓲ ꓞꓳ ꓙꓳ ꓢꓯꓸ ꓔꓬ ꓓꓴ ꓬꓰ ꓡꓯ꓿ ꓠꓴ ꓞꓳ ꓙꓳ ꓢꓯꓸ ꓔꓬ ꓟ ꓜꓶꓻ ꓦꓬꓼ ꓠꓬꓲ ꓗꓪ ꓠꓲꓹ ꓟ ꓢ ꓢ ꓐꓰ ꓞꓳ ꓙꓳ ꓢꓯꓸ ꓔꓬ ꓪ ꓠꓹ ꓟ ꓢꓯꓼ ꓕꓵꓼ ꓓꓴ ꓬꓰ ꓡꓯ꓿ ꓮꓽ ꓙꓵ ꓢꓴ ꓧꓪ ꓧꓪ ꓔꓬ꓿